ꓮꓽ ꓙꓵ ꓢꓴ ꓧꓪ ꓧꓪ꓾ ꓠꓬꓲ ꓠꓬꓲ ꓠꓬ ꓣꓳ ꓕꓱ ꓕꓲ ꓬꓰ-ꓢꓴ ꓦꓲ ꓑꓮꓲ ꓦꓬꓼ ꓠꓬꓲ ꓟꓲ ꓥꓳ ꓥ꓿ ꓖꓳ ꓡꓱ ꓢꓲ ꓠꓬꓲ ꓢꓲ ꓒꓽ ꓦꓬꓼ ꓠꓬꓲ ꓟꓲ ꓥ ꓪ꓿ ꓖꓳ ꓡꓱ ꓠꓬꓲ ꓣꓳ ꓕꓱ ꓕꓲ ꓙꓵꓹ ꓗꓪ ꓟꓸ ꓟꓲ ꓟꓲ ꓟꓬ ꓑ ꓙꓽ ꓗꓷꓳ꓿ ꓖꓳ ꓡꓱ ꓠꓬꓲ ꓕꓱ ꓕꓲ ꓙꓵꓹ ꓗꓪ ꓠꓬ ꓣꓳ ꓝꓸ ꓢꓲ ꓠꓬꓲ ꓢꓲ ꓒꓽ ꓬꓰ-ꓢꓴ ꓙꓲ-ꓢꓴ ꓣꓳ ꓐꓱ ꓶ ꓟꓲꓽ ꓓꓽ ꓟ ꓬꓰ ꓗꓷ ꓟ ꓔꓯ ꓓꓵꓽ ꓙ ꓛꓲ ꓠꓹ ꓟ ꓬꓲ ꓙꓵꓹ ꓕꓲ ꓟ ꓥꓳ ꓥ꓿ ꓖꓳ ꓡꓱ ꓠꓬꓲ ꓣꓳ-ꓟ ꓕꓳ ꓶ 6 ꓕꓱ 23 ꓝꓲꓸ ꓔꓯ ꓙꓲ-ꓢꓴ ꓕꓱ ꓡꓱ ꓐꓯ ꓓꓴ ꓬꓰ ꓡꓯ꓿ ꓕꓲ ꓠꓬꓲ ꓢ ꓝꓴꓲ ꓬꓲ ꓪꓽ ꓒꓵꓽ ꓠꓬ ꓫꓵꓻ ꓟ ꓥ ꓡꓳ ꓥ꓿ ꓮ ꓡꓲ ꓪ ꓚꓴ ꓑꓳ ꓥ ꓔ ꓐꓯ ꓢꓲ ꓡꓰ ꓥ ꓥ ꓪ꓿ ꓮ ꓡꓲ ꓠꓬꓲ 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 ꓝꓴꓲ ꓐꓯ ꓟ ꓮꓸ ꓫꓵ ꓥ꓾ ꓝꓴꓲ ꓐꓯ ꓟ ꓮ ꓡꓲ ꓗꓪ ꓐꓲ ꓡ꓾ ꓝꓴꓲ ꓐꓯ ꓟ ꓕꓱ ꓟ ꓔꓯ ꓣꓳ ꓡꓯꓼ ꓒꓯꓹ ꓠꓲ ꓣꓴ ꓢꓲ ꓕꓱ ꓡꓱ ꓟꓸ ꓖꓶ ꓠꓸ ꓫꓵ ꓟ ꓥ ꓥ꓿ ꓖꓳ ꓡꓱ ꓥ ꓟꓲ ꓬ-ꓗꓴ ꓕꓳ ꓶ 4 ꓕꓱ 17 ꓝꓲꓸ ꓗꓪ ꓙꓲˍ ꓟ ꓬꓰ ꓠꓯꓹ ꓟ ꓢꓲ ꓢꓲ ꓟꓽ ꓬꓰ ꓢꓴ ꓖꓳ ꓕꓲ ꓣꓳ ꓐꓱ ꓶ ꓠꓬ ꓝꓴꓲ ꓥꓳ ꓕꓱ ꓡꓱ ꓐꓯˍ ꓥ꓿ ꓖꓳ ꓡꓱ ꓠꓬꓲ ꓚꓰ ꓥꓳꓽ ꓗꓪ ꓐꓯ ꓠꓬ ꓝꓴꓲ ꓕꓱ ꓟ ꓬꓲ ꓟꓸ ꓟꓲꓽ ꓥꓳ ꓐꓯ ꓠꓬ ꓔꓶ ꓙꓱꓼ ꓔꓯ ꓟꓽ ꓬꓯꓼ ꓡꓰˍ ꓟ ꓥ ꓕꓱ ꓡꓱ ꓐꓯˍ ꓥ꓿ ꓖꓳ ꓡꓱ ꓠꓬꓲ ꓠꓬꓲꓸ ꓠꓬꓲ ꓣꓳ ꓞꓳ ꓑ ꓤ ꓐꓴ ꓮꓽ ꓘꓶꓸ ꓢꓷꓸˍ ꓥ꓿ ꓞꓳ ꓑ ꓤ ꓐꓴ ꓧꓪꓽ ꓧꓪ ꓢꓴ ꓥ ꓕꓱ ꓡꓱ ꓬꓲ ꓫꓵꓹ ꓙꓰ ꓕꓱ ꓡꓱ ꓬꓰ ꓢꓴ ꓮꓽ ꓘꓶꓸ ꓢꓷꓸˍ꓿ ꓖꓳ ꓡꓱ ꓠꓬꓲ ꓧꓪꓽ ꓔꓯ ꓩꓴˍ ꓠꓬ ꓥ ꓬꓲ ꓫꓵꓹ ꓙꓰ ꓮ ꓪꓯꓼ ꓔꓲ ꓕꓲ ꓫꓵꓽ ꓫꓵꓽ ꓔꓯ ꓩꓴˍ ꓠꓬ ꓥ ꓬꓲ ꓫꓵꓻ ꓠ ꓗꓹ ꓟ ꓗꓪ ꓥ ꓮꓽ ꓔꓳ ꓔꓳ ꓬꓲ ꓗꓳ ꓓꓱꓽ ꓗꓪ ꓕꓱ ꓡꓱ ꓩꓴ ꓢꓲ ꓠꓬꓲ ꓟꓽ ꓫꓵˍ ꓥ꓿ ꓮ ꓡꓲ ꓠꓬꓲ ꓧꓪꓽ ꓕꓲ ꓟ ꓔꓯ ꓩꓴˍ ꓥꓳ ꓐꓯ ꓠꓬ ꓔꓶ ꓙꓱꓼ ꓗꓪ ꓐꓰ ꓬꓲ ꓔꓯ ꓪꓴꓸ ꓓꓵ ꓗꓪ ꓥ ꓥ ꓠꓬ ꓠꓲꓹ ꓟ ꓗꓪ ꓬꓯꓼ ꓡꓰ ꓠ ꓥ ꓕꓱ ꓡꓱ ꓩꓴ ꓕꓽ ꓢꓲ ꓠꓬꓲ ꓧꓪꓽ ꓕꓲ ꓟ ꓟꓶ ꓓ꓿ ꓮ ꓟꓶ ꓗꓪ ꓗꓪ ꓮ ꓣꓱꓽ ꓮꓽ ꓘꓶꓸ ꓢꓰꓼ ꓔꓬ ꓥ ꓠꓴ ꓮꓽ ꓟꓲ ꓟꓳꓻ ꓢꓴ ꓖꓶ ꓙꓳ꓿ ꓮ ꓣꓱꓽ ꓢꓰꓼ ꓠꓬ ꓠꓲꓹ ꓟ ꓗꓪ ꓗꓸ ꓠ ꓓ ꓥ ꓬꓲ ꓗꓳ ꓓꓱꓽ ꓮꓽ ꓔꓳ ꓕꓲ ꓗꓸ ꓢꓲ ꓠꓬꓲ ꓟꓽ ꓫꓵˍ ꓥ꓿ ꓖꓳ ꓡꓱ ꓠꓬꓲ ꓔꓶ ꓙꓱꓼ ꓐꓯ ꓮꓽ ꓢꓲ ꓐꓹ ꓐꓯ ꓪ ꓡꓰ ꓝꓴꓲ ꓐꓯ ꓟ ꓔꓯ ꓚꓰ ꓥꓳꓽ ꓗꓪ ꓐꓯ ꓠꓬ ꓔꓶ ꓙꓱꓼ ꓔꓯ ꓟꓽ ꓬꓯꓼ ꓡꓰˍ ꓟ ꓥ ꓕꓱ ꓡꓱ ꓐꓯˍ ꓥ꓿ ꓖꓳ ꓡꓱ ꓠꓬꓲ ꓠꓬꓲꓸ ꓠꓬꓲ ꓕꓱ ꓗꓪ ꓣꓳ-ꓟ ꓕꓳ 5 ꓕꓱ 14 ꓝꓲꓸ ꓗꓪ ꓠꓬ ꓟꓲ ꓠꓯ ꓕꓱ ꓟ ꓗꓪ ꓥ ꓝꓴꓲ ꓓꓵꓽ ꓡ꓿ ꓟꓲ ꓠꓯ ꓕꓱ ꓟ ꓗꓪ ꓬꓲ ꓪꓴꓸ ꓕꓯ ꓠꓬ ꓥ ꓪꓴ-ꓢ ꓡꓰ ꓬꓲ ꓚꓰꓸ ꓪꓴꓸ ꓕꓳ ꓶ 1 ꓕꓱ 2 ꓕꓱ ꓗꓪ ꓪꓴ-ꓢ ꓡꓰ ꓞꓳ ꓤ ꓔꓯ ꓚꓰꓼ ꓥ ꓔꓯ ꓚꓰꓼ ꓕꓯ ꓚꓰꓼ ꓢꓲ ꓬꓲ ꓓꓵꓽ ꓐꓱ ꓗꓪ ꓔꓬ ꓝꓲˍ ꓥ ꓕꓱ ꓡꓱ ꓐꓯ ꓗꓷꓳ꓿ ꓟꓸ ꓟꓲ ꓕꓱ ꓟ ꓠꓬ ꓣꓳ ꓕꓯ ꓟꓲ ꓑ ꓙꓽ ꓔꓬ ꓟ ꓥꓳ ꓥ꓿ ꓖꓳ ꓕꓯ ꓬꓲ ꓓꓵꓽ ꓐꓱ ꓗꓪ ꓔꓬ ꓡ ꓞꓳ ꓖꓳ ꓟ ꓠꓬ ꓝꓴꓲ ꓟꓽ ꓙꓳ ꓥ꓿ ꓪꓴ-ꓢ ꓟꓲ ꓪꓽ ꓐꓰ ꓙꓻ ꓡꓯꓽ ꓘꓳ꓿ ꓖꓳ ꓡꓱ ꓥ ꓟꓲ ꓪꓴ-ꓢ ꓐꓯ ꓘꓶꓽ ꓔꓯ ꓟꓽ ꓠ ꓠꓹ ꓥ꓿ ꓕꓽ ꓤ ꓐꓯ ꓟ ꓢꓶꓹ ꓢꓶ ꓕꓱ ꓟ ꓤ ꓗꓷ ꓟ ꓑꓶꓸ ꓓꓴ ꓪꓰ ꓪꓽ ꓠꓯꓸꓼ ꓗꓪ ꓝꓴꓲ ꓓꓵꓽ ꓡꓳ꓿ ꓝꓴꓲ ꓓꓵꓽ ꓡ ꓕꓯ ꓠꓬ ꓪꓴ-ꓢ ꓐꓰ ꓬꓲ ꓪꓽ ꓠꓬ ꓧꓹ ꓙꓰꓳ ꓥ꓿ ꓖꓳ ꓡꓱ ꓠꓬꓲ ꓝꓴꓲ ꓬꓰ ꓗꓷ ꓟ ꓖꓳ ꓕꓲ ꓠꓬꓲ ꓗꓪ ꓐꓰ ꓟꓲ ꓠꓯ ꓗꓪ ꓫꓵꓻ ꓟ ꓓꓵꓽ ꓡ ꓡꓳ꓿ ꓖꓳ ꓡꓱ ꓠꓬꓲ ꓫꓵꓻ ꓟ ꓕꓱ ꓟ ꓠꓬ ꓣꓳ ꓟ ꓕꓳ ꓶ 5 ꓕꓱ 14 ꓝꓲꓸ ꓗꓪ ꓐꓯ ꓠꓬ ꓮꓸ ꓓꓯ ꓗꓪ ꓐꓰ ꓮ ꓡꓲ ꓗꓪ ꓛꓲ ꓙꓲꓽ ꓗꓷ ꓐꓯˍ꓿ ꓮꓸ ꓓꓯ ꓦꓬꓼ ꓠꓬꓲ ꓗꓪ ꓐꓰ ꓟꓳ-ꓫꓲ ꓦꓬꓼ ꓠꓬꓲ ꓗꓪ ꓛꓲ ꓫꓵꓻ ꓟ ꓡꓰ ꓕꓱ ꓡꓱ ꓟꓲ ꓠꓯ ꓔꓯ ꓙꓲꓽ ꓗꓷꓳ ꓕꓱ ꓡꓱ ꓐꓯˍ ꓥ꓿ ꓖꓳ ꓡꓱ ꓠꓬꓲ ꓠꓬꓲꓸ ꓠꓬꓲ ꓟꓲ ꓠꓯ ꓗꓪ ꓝꓴꓲ ꓓꓵꓽ ꓡ ꓟ ꓕꓱ ꓕꓲ ꓠꓬꓲ ꓗꓪ ꓐꓰ ꓠꓻ ꓟ ꓖꓶ ꓟꓲ ꓠꓯ ꓗꓪ ꓥ ꓓꓵꓽ ꓡꓳ꓿ ꓫꓵꓻ ꓟ ꓖꓶ ꓓꓵꓽ ꓡꓳ꓿ ꓟꓽ ꓧꓳꓹ ꓡꓯꓽ ꓘꓳˍ ꓟ꓾ ꓟꓽ ꓪꓽ ꓡꓯꓽ ꓘꓳˍ ꓟ꓾ ꓗꓪ ꓡꓯꓽ ꓘꓳˍ ꓟ꓾ ꓐꓱ ꓡꓯꓽ ꓘꓳˍ ꓟ꓾ ꓬꓲ ꓫꓵꓹ ꓙꓵꓽ ꓟꓽ ꓙꓲˍ ꓟ ꓙꓵꓽ ꓠꓬ ꓝꓴꓲ ꓟꓲ ꓠꓯ ꓗꓪ ꓕꓱ ꓡꓱ ꓖꓳ ꓕꓲ ꓠꓬꓲ ꓗꓪ ꓐꓰ ꓕꓱ ꓡꓱ ꓓꓵꓽ ꓡ ꓟ ꓥꓳ ꓥ꓿ ꓖꓳ ꓡꓱ ꓥ ꓟꓲ ꓮꓸ ꓓꓯ ꓗꓪ ꓐꓰ ꓟꓳ-ꓫꓲ ꓦꓬꓼ ꓠꓬꓲ ꓗꓪ ꓛꓲ ꓫꓵꓻ ꓟ ꓡꓰ ꓟꓲ ꓠꓯ ꓔꓯ ꓙꓵꓽ ꓗꓷ ꓫꓵꓻ ꓟ ꓟꓲ ꓠꓯ ꓕꓱ ꓟ ꓗꓪ ꓝꓴꓲ ꓔꓯ ꓧꓪꓸ ꓡꓰ ꓢꓴ ꓕꓲ ꓣꓳˍ ꓟꓲ ꓟꓽ ꓙꓳ ꓥ꓿ ꓤ ꓠꓱ ꓡꓲ ꓫꓵ꓾ ꓞꓳ ꓟꓳꓽ ꓡꓲ ꓫꓵ꓾ ꓢꓲꓽ ꓒ ꓡꓲ ꓫꓵ꓾ ꓪ ꓔꓲ ꓡꓲ ꓫꓵ ꓥ꓾ ꓢꓲ ꓤ ꓡꓲ ꓫꓵ꓾ ꓟꓸ ꓒ ꓡꓲ ꓫꓵ ꓕꓱ ꓡꓱ ꓥꓳ꓿ ꓖꓳ ꓡꓱ ꓠꓬꓲ ꓫꓵꓻ ꓟ ꓔꓯ ꓧꓪꓸ ꓡꓰ ꓢꓴ ꓕꓲ ꓣꓳˍ ꓟꓲ ꓟꓽ ꓙꓳ꓿ ꓖꓳ ꓡꓱ ꓥ ꓟꓲ ꓙꓵꓽ ꓗ ꓦꓬꓼ ꓠꓬꓲ ꓡꓳꓹ ꓬꓰ ꓕꓯ ꓥ꓾ ꓟꓳ-ꓫꓲ ꓦꓬꓼ ꓠꓬꓲ ꓡꓳꓹ ꓬꓰ ꓗꓪ ꓠꓬ ꓢꓲ ꓒꓽ ꓬꓰ-ꓢꓴ ꓙꓲ-ꓢꓴ ꓣꓳ ꓚꓲꓸ ꓢꓲ ꓒꓽ ꓬꓰ-ꓢꓴ ꓕꓱ ꓡꓱ ꓟꓲ ꓠꓯ ꓗꓪ ꓦꓵꓻ ꓡꓳ꓿ ꓬꓰ-ꓢꓴ ꓕꓱ ꓕꓲ ꓣꓳ ꓟꓲ ꓠꓯ ꓗꓪ ꓡꓳ꓿ ꓬꓰ-ꓢꓴ ꓕꓱ ꓕꓲ ꓣꓳ ꓟꓲ ꓠꓯ ꓗꓪ ꓡ ꓢꓲ ꓠꓬꓲ ꓟꓲ ꓠꓯ ꓕꓱ ꓟ ꓗꓪ ꓬꓲ ꓔꓬ ꓕꓯ ꓠꓻ ꓢꓴ ꓒꓬꓽ ꓢꓴ ꓔꓯ ꓖꓶ ꓠꓻ ꓫꓬꓹ ꓖꓶ꓿ ꓠꓲꓽ ꓜꓶꓽ ꓢ ꓢꓴ ꓮ ꓡꓲ ꓫꓵꓽ ꓔꓯ ꓟꓲ ꓠꓲꓽ ꓖꓼ ꓓꓳˍ ꓟ ꓟꓬꓱꓽ ꓕꓱ ꓡꓱ ꓬꓰ ꓖꓶˍ꓿ ꓝꓮꓲ ꓫꓵꓻ ꓢꓴ ꓔꓯ ꓡꓰ ꓢꓯꓸ ꓬꓲꓼ ꓡ ꓝꓲˍ ꓡꓳ ꓥ꓿ ꓖꓳ ꓡꓱ ꓠꓬꓲ ꓬꓲ ꓠꓬ ꓪꓴ-ꓢ ꓥꓳ꓿ ꓬꓲ ꓠꓬ ꓪꓴ-ꓢ ꓖꓳ ꓡꓱ ꓠꓬꓲ ꓬꓲ ꓠꓬ ꓬꓲ ꓔꓯ ꓠꓬ ꓕꓱ ꓡꓱ ꓬꓴ-ꓔ ꓡ ꓞꓳ ꓐꓴ ꓠꓬꓲ ꓥ ꓡꓯ ꓐꓳ ꓔꓶꓸ ꓓꓴ ꓗꓪ ꓕꓯ ꓔꓶ ꓗꓷꓳ꓿ ꓮꓽ ꓟꓲ ꓕꓯ ꓟꓲ ꓕꓱ ꓗꓪ ꓣꓳ ꓬꓲ ꓐꓬꓱꓽ ꓗꓪ ꓔꓱꓹ ꓠꓬꓲ ꓥ꓿ ꓟꓸ ꓒ ꓠꓲꓹ ꓗꓪ ꓠꓲ ꓐꓯ ꓟ ꓗꓪ ꓡ ꓞꓳ ꓔꓯ ꓡꓯꓼ ꓐꓳ ꓔꓶꓸ ꓓꓴ ꓗꓪ ꓕꓯ ꓢꓰꓼ ꓗꓷ ꓟ ꓕꓱ ꓟ ꓡꓰ ꓫꓸ ꓙꓵˍ ꓟ ꓠꓬꓲ ꓟꓽ ꓙꓳ ꓕꓱ ꓡꓱ ꓐꓯˍ ꓥ꓿ ꓖꓶ ꓬꓰ-ꓢꓴ ꓮꓸ ꓫꓵ ꓑꓶꓸ ꓓꓴ ꓖ-ꓡ-ꓕꓲ-ꓬ ꓕꓳ ꓗꓪ ꓐꓯ ꓠꓬ ꓝꓴꓲ ꓙꓳ ꓢꓴ ꓫꓵꓻ ꓒꓵꓽˍ ꓟ ꓡ ꓞꓳ ꓔꓯ ꓢꓲ ꓡꓯꓼ ꓐꓳ ꓔꓶꓸ ꓓꓴ ꓗꓪ ꓕꓯ ꓔꓶ ꓗꓷ ꓥ ꓕꓱ ꓡꓱ ꓐꓯˍ꓿ ꓬꓰ-ꓢꓴ ꓔꓯ ꓮꓸ ꓫꓵ ꓑꓶꓸ ꓓꓴ ꓡꓯꓼ ꓐꓳ ꓔꓶꓸ ꓓꓴ ꓗꓪ ꓕꓯ ꓔꓶ ꓗꓷ꓿ ꓬꓰ-ꓢꓴ ꓟꓲ ꓠꓯ ꓕꓱ ꓟ ꓗꓪ ꓔꓬ ꓕꓯ ꓬꓲ ꓟꓽ ꓙꓲˍ ꓟ ꓫꓵꓽˍ ꓟꓲ ꓟꓽ ꓬꓰ꓾ ꓟꓽ ꓙꓲˍ ꓟ ꓫꓵꓽˍ ꓟꓲ ꓟꓽ ꓫꓸ ꓕꓱ ꓥ꓿ ꓙꓲˍ ꓟ ꓡꓰ ꓡ ꓞꓳ ꓟꓲ ꓢ꓾ ꓡ ꓞꓳ ꓐꓱ ꓟꓲ ꓢ ꓧꓹ ꓟ ꓙꓲˍ ꓟ ꓓꓰ ꓬꓰ ꓖꓶˍ꓿ ꓖꓳ ꓡꓱ ꓥ ꓟꓲ ꓬꓴ-ꓔ ꓡ ꓞꓳ ꓐꓱ ꓔꓯ ꓮꓸ ꓫꓵ ꓑꓶꓸ ꓓꓴ ꓕꓯ ꓔꓶ ꓗꓷ꓿ ꓮꓽ ꓟꓬꓹ ꓫꓵꓽ ꓙꓳˍ ꓥ꓿ ꓬꓴ-ꓔ ꓡ ꓞꓳ ꓐꓱ ꓔꓯ ꓠꓲꓹ ꓘꓳꓽ ꓟꓽ ꓫꓵ꓿ ꓬꓲ ꓠꓬ ꓪꓴ-ꓢ ꓥꓳ ꓐꓯˍ ꓟ ꓑꓶꓸ ꓓꓴ ꓥ ꓠꓲꓹ ꓘꓳꓽ ꓟꓽ ꓫꓵˍ ꓟ ꓥ ꓠꓬ ꓔꓱꓹˍ ꓟ ꓡꓰ ꓬꓰˍ ꓟ ꓑꓶꓸ ꓓꓴ ꓬꓴ-ꓔ ꓡ ꓞꓳ ꓐꓱ ꓠꓬ ꓬꓰ-ꓢꓴ ꓔꓯ ꓡꓯꓼ ꓐꓳ ꓔꓶꓸ ꓓꓴ ꓗꓪ ꓕꓯ ꓔꓶ ꓗꓷ꓿ ꓖꓳ ꓡꓱ ꓠꓬꓲ ꓮꓽ ꓠꓱ ꓕꓯ ꓥ ꓢꓲ ꓬꓰ ꓕꓳ ꓗꓪ ꓔꓱꓹ ꓠꓬꓲ ꓕꓯ ꓡ ꓞꓳ ꓔꓯ ꓑ ꓠꓹ ꓬꓲ ꓥ ꓢꓲ ꓔꓱꓹ ꓡꓱ ꓢꓰꓼˍ ꓟ ꓕꓱ ꓟ ꓠꓬ ꓬꓴ-ꓔ ꓡ ꓞꓳ ꓐꓴ ꓠꓬ ꓡꓯꓼ ꓐꓳ ꓥ ꓬꓹ ꓛꓲ ꓠꓬꓲ ꓡꓳ ꓢꓰꓽ ꓐꓷ ꓣꓳ ꓟ ꓡ ꓞꓳ ꓐꓴ ꓠꓬ ꓡꓯꓼ ꓐꓳ ꓔꓶꓸ ꓓꓴ ꓗꓪ ꓕꓯ ꓔꓶꓸ ꓢꓲ ꓠꓬꓲ ꓥ ꓕꓱ ꓡꓱ ꓢꓰꓼ ꓗꓷ ꓟ ꓕꓱ ꓡꓱ ꓙꓳ ꓐꓷ꓿ ꓬꓰ-ꓢꓴ ꓔꓯ ꓠꓬ ꓡꓯꓼ ꓐꓳ ꓔꓶꓸ ꓓꓴ ꓗꓪ ꓕꓯ ꓔꓶꓸ ꓗꓷꓳ ꓕꓱ ꓡꓱ ꓐꓯˍ ꓥ꓿ ꓖꓳ ꓡꓱ ꓥ ꓟꓲ ꓮꓽ ꓢꓳ ꓡꓰ ꓬꓲ ꓠꓬ ꓬꓲ ꓔꓯ ꓕꓯ ꓔꓶꓸ ꓗꓷˍ ꓟꓲ ꓬꓲ ꓠꓬ ꓢ ꓠꓬꓲ ꓗꓸ ꓠꓯꓸ ꓠꓬ ꓬꓲ ꓢꓯꓸ ꓬꓲꓼ ꓡ ꓥꓳ ꓐꓯˍ ꓟ ꓡꓰ ꓐꓰ ꓫꓵꓻ ꓗꓪ ꓐꓰ ꓢꓯꓸ ꓬꓲꓼ ꓡꓳ꓿ ꓫꓵꓻ ꓟ ꓔꓯ ꓧꓪ ꓡꓰꓳ꓾ ꓝꓴꓲ ꓔꓯ ꓧꓪ ꓡꓰꓳ꓾ ꓠꓲꓽ ꓔꓯ ꓧꓪ ꓡꓰꓳ꓿ ꓖꓳ ꓡꓱ ꓠꓬꓲ ꓠꓬꓲꓸ ꓠꓬꓲ ꓬꓰ-ꓢꓴ ꓬꓲ ꓡꓯꓼ ꓐꓳ ꓔꓶꓸ ꓓꓴ ꓗꓪ ꓥꓳ ꓞꓹ ꓕꓯ ꓥ꓿ ꓮꓽ ꓢꓳꓸ ꓠꓯꓼ ꓟꓲ ꓣꓳ ꓔꓯ ꓗꓪ ꓟꓸ ꓒ ꓬꓳ-ꓢꓯꓼ ꓗꓪ ꓐꓯ ꓐꓯˍ ꓥ꓿ ꓬꓳ-ꓦ ꓕꓳ 19 ꓕꓱ 30 ꓝꓲ ꓗꓪ ꓬꓰ-ꓢꓴ ꓡꓰ ꓬꓰ ꓓꓳ ꓡꓰꓳ ꓕꓱ ꓡꓱ ꓐꓯˍ ꓥ꓿ ꓬꓲ ꓠꓬꓲ ꓐꓯ ꓒꓳꓹ ꓖꓶ ꓡꓯ ꓒꓴ ꓕꓲ ꓦ ꓖꓶˍ ꓠꓲ ꓕꓱ ꓡꓱ ꓐꓯˍ ꓥ꓿ ꓠꓬꓲ ꓠꓬꓲ ꓥꓪ ꓠꓬꓲ ꓠꓴ ꓪꓽ ꓔꓯ ꓕꓱ ꓡꓱ ꓖꓶ ꓓꓴ ꓟꓽ ꓙꓳ ꓥ꓿ ꓖꓳ ꓡꓱ ꓠꓬꓲ ꓬꓰ-ꓢꓴ ꓡꓰ ꓣꓳ ꓟꓲ ꓠꓯ ꓞꓳ ꓤ ꓪꓽ ꓤ ꓝꓴꓲ ꓐꓱ ꓶ ꓥ ꓝꓴꓲ ꓣꓳ ꓝꓴꓲ ꓞꓲꓽ ꓠꓹ ꓟ ꓟꓲ ꓣꓳ ꓝꓴꓲ ꓔꓯ ꓢꓲꓽ ꓫꓬ ꓡꓰ ꓠꓹ ꓟ ꓣꓳ ꓬꓲ ꓛꓲ ꓥ꓿ ꓣꓳ ꓠꓬ ꓟꓲ ꓠꓯ ꓞꓳ ꓤ ꓪꓽ ꓤ ꓝꓴꓲ ꓙꓳ ꓢꓴ ꓪꓽ ꓓꓰꓽ ꓥꓳ꓿ ꓮꓽ ꓟꓲ ꓕꓱ ꓗꓪ ꓬꓲ ꓒꓳꓽ ꓗꓪ ꓟꓲ ꓐꓯˍ ꓥ꓿ ꓫꓬꓻ ꓟ ꓠꓬꓲ ꓫꓬꓻ ꓟ ꓔꓯ ꓞꓲꓽ ꓠ ꓗꓹ ꓕꓱ ꓡꓱ ꓐꓯˍ ꓥ꓿ ꓮ ꓡꓲ ꓠꓬꓲ ꓟꓲ ꓠꓯ ꓞꓳ ꓤ ꓠꓬ ꓝꓴꓲ ꓟꓽ ꓙꓳ ꓢꓴ ꓕꓲ ꓣꓳˍ ꓟꓲ ꓟꓽ ꓙꓳ ꓥ꓿ ꓖꓳ ꓕꓯ ꓬꓰ-ꓢꓴ ꓮꓽ ꓘꓶꓸ ꓢꓲꓽ ꓫꓬ ꓟ ꓝꓴꓲ ꓟꓽ ꓙꓳˍ ꓟ ꓪꓴ-ꓢ ꓬꓲ ꓤ ꓔꓲ ꓠꓬ ꓟꓲ ꓠꓯ ꓗꓪ ꓡ ꓢꓲ ꓠꓬꓲ ꓣꓳ ꓐꓱ ꓶ ꓕꓱ ꓡꓱ ꓡꓯꓼ ꓐꓳ ꓔꓶꓸ ꓓꓴ ꓗꓪ ꓫꓵꓻ ꓙ ꓗꓷ ꓟ ꓗꓪ ꓐꓰ ꓪꓴ-ꓢ ꓐꓰ ꓧꓳꓹ ꓡꓰ ꓠꓹ ꓟ ꓟꓲꓽ ꓕꓱ ꓟ ꓕꓱ ꓡꓱ ꓬꓰ ꓗꓷ ꓟ ꓥꓳ꓿ ꓖꓳ ꓟ ꓑꓶꓸ ꓓꓴ ꓬꓲ ꓡꓰ ꓡꓯꓼ ꓐꓳ ꓔꓶꓸ ꓓꓴ ꓕꓯꓽ ꓢꓲ ꓗꓪ ꓥꓳ ꓞꓹ ꓕꓯ ꓬꓰ ꓓꓳ ꓡꓰꓳ ꓕꓱ ꓡꓱ ꓐꓯˍ ꓟ ꓥꓳ ꓥ꓿ ꓪꓴ-ꓢ ꓔꓯ ꓫꓸ ꓟꓳ꓿ ꓖꓳ ꓡꓱ ꓠꓬꓲ ꓠꓬꓲꓸ ꓠꓬꓲ ꓟꓲ ꓠꓯ ꓞꓳ ꓤ ꓪꓽ ꓤ ꓐꓴ ꓠꓬ ꓕꓲ ꓐꓱ ꓠꓬ ꓟꓽ ꓢꓷꓸ ꓟ ꓑꓶꓸ ꓓꓴ ꓥ꓿ ꓚꓲ ꓛꓬ ꓔꓯ ꓚꓲ ꓛꓬ ꓬꓲ ꓚꓲ ꓛꓬ ꓢꓯꓼ ꓕꓵꓼ ꓢꓲ ꓚꓲ ꓛꓬ ꓝꓴꓲ ꓔꓯ ꓢꓲꓽ ꓫꓬ ꓡꓰ ꓠꓹ ꓟ ꓮꓽ ꓘꓶꓸ ꓢꓯꓼ ꓕꓵꓼˍ ꓥ꓿ ꓖꓳ ꓡꓱ ꓥ ꓟꓲ ꓣꓳ ꓢꓲ ꓒꓽ ꓬꓰ-ꓢꓴ ꓙꓲ-ꓢꓴ ꓔꓯ ꓙꓲ-ꓢꓴ ꓐꓴ ꓥꓳ ꓐꓯ ꓠꓬ ꓣꓳ ꓡꓰ ꓢꓯꓼ ꓕꓵꓼ ꓢꓲ ꓠꓬꓲ ꓚꓲ ꓛꓬ ꓢꓯꓼ ꓕꓵꓼ ꓢꓲ ꓣꓳ ꓝꓴꓲ ꓢꓲꓽ ꓫꓬ ꓡꓰ ꓓꓻ ꓟ ꓟꓽ ꓙꓳˍ ꓥ ꓟꓽ ꓟꓳˍ꓿ ꓬꓰ-ꓢꓴ ꓗꓪ ꓐꓰ ꓢꓲ ꓡꓰ ꓣꓳ ꓝꓴꓲ ꓫꓬ ꓡꓰ ꓓꓻ ꓟ ꓥꓳ꓿ ꓖꓳ ꓟ ꓑꓶꓸ ꓓꓴ ꓠꓬꓲꓸ ꓠꓬꓲ ꓣꓳ ꓕꓯ ꓟꓵꓽ ꓗꓪ 11 ꓦ 11 ꓦ ꓥ 11 ꓦ ꓕꓲ ꓘꓳ ꓡꓰ ꓕꓲ ꓘꓳ 11 ꓦ ꓗꓪ ꓛꓲ ꓡ ꓕꓯ ꓥ ꓡꓳꓽ ꓗꓷ ꓕꓳ ꓥ ꓕꓱ ꓡꓱ ꓬꓰˍ ꓥ꓿ ꓮ ꓕꓯ 11 ꓦ ꓛꓲ ꓡ ꓕꓯ ꓕꓲ ꓣꓳ ꓡꓰ ꓕꓲ ꓣꓳ ꓠꓬ ꓮꓽ ꓢꓳ ꓮꓽ ꓗꓷ ꓕꓳ ꓕꓱ ꓟ ꓫꓬꓹ ꓥ꓿ ꓥ ꓟ ꓜꓲ ꓡꓰ ꓓꓶ ꓔ ꓟ ꓮꓽ ꓘꓶꓸ ꓪꓴꓽ ꓢꓴ ꓙꓳˍ ꓥ꓿ ꓖꓳ ꓕꓯ ꓠꓬ ꓖꓳ ꓡꓱ ꓠꓬ ꓗꓷ ꓕꓳ ꓕꓱ ꓟ ꓫꓬꓹ ꓢꓲ ꓠꓬꓲ ꓪꓴꓸ ꓗꓪ ꓫꓬꓹ ꓓꓻ ꓓꓽ ꓞꓳ ꓥ ꓒꓴ ꓖꓶ ꓕꓲ ꓞꓲ ꓕꓲ ꓦ ꓥ ꓬꓲ ꓫꓵꓹ ꓙꓲꓽ ꓡꓰ ꓢꓲ ꓬꓲ ꓝꓴꓲ ꓕꓱ ꓟ ꓔꓯ ꓢꓲꓽ ꓫꓬ ꓡꓰ ꓠꓹ ꓟ ꓬꓲ ꓝꓴꓲ ꓕꓱ ꓟ ꓖꓼ ꓖꓶ ꓡ ꓠꓹ ꓟ ꓕꓱ ꓡꓱ ꓬꓰ ꓢꓲ ꓠꓬꓲ ꓮꓽ ꓘꓶꓸ ꓗꓪ ꓬꓲꓻ ꓙꓬ ꓗꓪ ꓑꓴ ꓩ ꓥ ꓑꓴ ꓩ ꓢꓲ ꓠꓬꓲ ꓝꓴꓲ ꓞꓲꓽ ꓫꓬ ꓡꓰ ꓓꓴ ꓕꓱ ꓡꓱ ꓬꓰˍ ꓥ ꓕꓱ ꓐꓯˍ ꓥ꓿ ꓠꓬꓲꓸ ꓠꓬꓲ ꓕꓱ ꓟ ꓠꓬ ꓝꓴꓲ ꓢꓲꓽ ꓫꓬ ꓡꓰ ꓓꓻˍ ꓡ꓿ ꓠꓬꓲꓸ ꓠꓬꓲ ꓗꓪ ꓕꓲ ꓘꓳꓼ ꓕꓲ ꓘꓳꓼ ꓥ ꓕꓱ ꓟꓯꓼ ꓠꓹ ꓑꓲ ꓗꓪ ꓥ ꓖꓳ ꓟ ꓟꓬ ꓕꓲ ꓦꓲ ꓕꓲ ꓣꓳ ꓡꓰ ꓕꓲ ꓣꓳ ꓑꓴ ꓩꓴ ꓗꓪ ꓠꓬ ꓮꓽ ꓢꓳ ꓔꓯ ꓥ ꓖꓳ ꓟ ꓔꓯ ꓣꓴ ꓤ ꓢꓴ ꓕꓲ ꓐꓱ ꓙꓳˍ ꓥ꓿ ꓛꓲ ꓒꓶꓽ ꓤ ꓓꓳ ꓗꓹ ꓢꓲ ꓖꓳ ꓪ ꓒꓴ ꓤ ꓔꓯ ꓣꓴ ꓖꓳ ꓔꓲ ꓫꓵ ꓢꓴ ꓡꓰ ꓮꓽ ꓘꓶꓸ ꓙꓳˍ ꓥ꓿ ꓝꓲ ꓝꓲ ꓫꓬꓻ ꓡꓰ ꓐꓯ ꓢ ꓫꓵꓽ ꓑꓶꓸ ꓓꓴ ꓞꓳ ꓤ ꓡꓰ ꓫꓬꓻ ꓐꓯ ꓥ꓿ ꓖꓳ ꓡꓱ ꓠꓬꓲ ꓕꓱ ꓡꓱ ꓫꓵꓽ ꓬꓰˍ ꓟ ꓗꓪ ꓐꓰ ꓣꓳ ꓝꓴꓲ ꓔꓯ ꓢꓲꓽ ꓫꓬ ꓡꓰ ꓓꓻ ꓫꓵꓽ ꓟꓽ ꓥ ꓥ꓿ ꓝꓮꓲ ꓕꓲ ꓫꓵꓽ ꓠꓬ ꓗꓸ ꓡ ꓟꓵꓽ ꓗꓪ ꓲ-ꓓꓲ-ꓬ ꓟꓵꓽ ꓗꓪ ꓠꓬ ꓬꓲꓻ ꓙꓬ ꓡꓳ ꓕꓲ ꓟ ꓙꓳˍ ꓥ꓿ ꓖꓳ ꓗꓪ ꓬꓲ ꓟꓬ ꓡꓰ ꓐꓯ ꓥ ꓢꓲ ꓬꓲꓻ ꓙꓬ ꓡꓳ ꓕꓲ ꓟ ꓗꓪ ꓥ ꓕꓲ ꓘꓳꓼ ꓡꓰ ꓕꓲ ꓘꓳꓼ ꓞꓳ ꓤ ꓪꓴ ꓔꓯ ꓖꓳ ꓗꓪ ꓙꓰ ꓢꓲ ꓖꓳ ꓗꓪ ꓔꓲ ꓖꓳ ꓗꓪ ꓞꓲꓽ ꓠꓬ ꓝꓴꓲ ꓢꓲꓽ ꓫꓬ ꓡꓰ ꓙꓳ꓿ ꓮꓽ ꓘꓶꓸ ꓢꓯꓼ ꓕꓵꓼ ꓖꓳ ꓕꓯ ꓗꓪ ꓥ ꓙꓱ ꓠꓽ ꓔꓶ ꓗꓪ ꓔꓬ ꓞꓳ ꓟꓳꓽ ꓕꓲ ꓣꓳ ꓐꓯ ꓠꓬ ꓗꓸ ꓡ ꓞꓳ ꓫꓵꓽ ꓕꓲ ꓟ 12 ꓦ ꓕꓯ ꓐꓯ ꓬꓲ ꓠꓲ ꓐꓯ ꓠꓬ 12 ꓦ ꓕꓯ ꓕꓲ ꓠꓬꓲ ꓖꓯ ꓖꓳ ꓗꓪ ꓮꓽ ꓢꓳ ꓕꓯ ꓬꓲꓻ ꓙꓬ ꓡꓳ ꓕꓲ ꓟ ꓗꓪ ꓖꓰ ꓟꓽ ꓑꓲ ꓡꓰ ꓢꓴ ꓥ ꓶꓼ ꓤ ꓗꓪ ꓕꓯ ꓮꓽ ꓙꓵ ꓢꓴ ꓠꓬ ꓙꓲ ꓑꓲ ꓟꓽ ꓓ ꓥ꓿ ꓖꓳ ꓕꓯ ꓬꓲ ꓪꓽ ꓠꓬ 11 ꓦ 12 ꓦ ꓟ ꓘꓶꓸ ꓙꓲ ꓟ 12 ꓦ ꓕꓲ ꓠꓬꓲ ꓗꓪ ꓬꓲ ꓪꓽ ꓔꓯ ꓝꓴꓲ ꓫꓬꓻ ꓡꓰ ꓫꓵꓽ ꓦꓬꓼ ꓠꓬꓲ ꓕꓲ ꓫꓵꓽ ꓬꓰˍ ꓥ ꓙꓳ꓿ ꓬꓲꓻ ꓙꓬ ꓡꓳ ꓙꓰ ꓢꓴ ꓠꓬ ꓙꓲˍ ꓟ ꓕꓯ ꓗꓹ ꓟꓽ ꓙꓰ ꓢꓴ ꓠꓬ ꓕꓯ ꓬꓲ ꓪꓽ ꓠꓬ ꓡꓰ ꓬꓰˍ ꓐꓯ ꓠꓯ ꓠꓯ ꓟꓶ ꓕꓲ ꓟ ꓡꓯꓼ ꓡ ꓕ ꓡꓰ ꓬꓲꓻ ꓙꓬ ꓮꓸ ꓙꓬ ꓕꓱ ꓡꓱ ꓥ ꓖꓳ ꓗꓪ ꓠꓹ ꓘꓯꓹ ꓡꓰ ꓙꓳˍ ꓥ꓿ ꓮꓸ ꓙꓬ ꓗ ꓘꓶꓸ ꓛꓲ ꓮ ꓕꓽ ꓖꓳ ꓟ ꓔꓯ ꓠꓯ ꓠꓯ ꓕꓽ ꓡꓰ ꓡꓰ ꓟꓲꓽ ꓕꓲ ꓟꓽ ꓙꓲ ꓡ ꓕꓯ ꓡꓰ ꓮꓸ ꓙꓬ ꓡꓳ ꓗꓪ ꓮꓸ ꓙꓬ ꓞꓰꓻ ꓟ ꓗꓪ ꓮꓸ ꓙꓬ ꓒ ꓮꓸ ꓙꓬ ꓕꓳ ꓮꓸ ꓙꓬ ꓕꓲ ꓢꓲ ꓠꓬ ꓕꓲ ꓔꓬ ꓥ ꓙꓳ꓿ ꓟꓶ ꓞꓹ ꓕꓲ ꓡ ꓗꓪ ꓛꓲ ꓕꓱ ꓡꓱ ꓔꓬ ꓙꓳ꓿ ꓪꓴꓸ ꓠꓬꓲ ꓗꓪ ꓛꓲ ꓪꓽ ꓕꓲ ꓜꓲꓽˍ ꓐꓱ ꓫꓬ ꓠꓯ ꓕꓱ ꓡꓱ ꓜꓲꓽ ꓘꓴˍ ꓟ ꓐꓯ ꓠꓬ ꓚꓲ ꓛꓬ ꓝꓴꓲ ꓢꓲꓽ ꓫꓬ ꓡꓰˍ ꓥ ꓟ ꓢꓲꓽ ꓫꓬ ꓡꓰˍ ꓥ ꓐꓯ ꓢꓲ ꓕꓱ ꓡꓱ ꓬꓰˍ ꓙꓳ꓿ ꓖꓯ ꓬꓲꓻ ꓙꓬ ꓠꓬ ꓞꓲꓽ ꓢꓲ ꓝꓴꓲ ꓢꓲꓽ ꓫꓬ ꓡꓰ ꓓꓻ ꓥꓳ ꓐꓯ ꓠꓬ ꓬꓲꓻ ꓙꓬ ꓙꓳˍ ꓟ ꓥ ꓕ ꓑꓳꓸ ꓗꓪ ꓠꓬ ꓣꓳ ꓝꓴꓲ ꓕꓲ ꓞꓲꓽ ꓩꓴ ꓕꓲ ꓗ ꓥ ꓬꓰ-ꓢꓴ ꓠꓬ ꓡ ꓟꓽ ꓛꓵꓳ ꓥ ꓟꓽ ꓥ꓿ ꓬꓲꓻ ꓙꓬ ꓠꓬ ꓡꓯ ꓗꓪ ꓖꓶ ꓙꓳˍ ꓟ ꓔꓯ ꓪꓽ ꓜꓱꓽ ꓗꓪ ꓖꓶ ꓡꓳ ꓘꓳꓽ ꓗꓪ ꓖꓶ ꓙꓳˍ ꓥ꓿ ꓖꓳ ꓡꓱ ꓠꓬꓲ ꓬꓲꓻ ꓙꓬ ꓡꓰ ꓝꓴꓲ ꓞꓲꓽ ꓫꓬ ꓡꓰ ꓓꓻ ꓚꓰꓼ ꓠꓬ ꓓꓻ ꓥꓳ ꓐꓯ ꓠꓬ ꓮ ꓡꓲ ꓗꓪˍ ꓟꓲ ꓬꓲꓻ ꓙꓬ ꓞꓲꓽ ꓢꓲ ꓠꓬꓲ ꓥ꓿ ꓬꓲꓻ ꓙꓬ ꓓꓻ ꓟ ꓥ ꓕ ꓑꓳꓸ ꓗꓪ ꓠꓬ ꓢꓲ ꓒꓽ ꓬꓰ-ꓢꓴ ꓠꓬ ꓣꓱꓽ ꓟꓽ ꓬꓰꓳ꓿ ꓬꓲꓻ ꓙꓬ ꓠꓬ ꓞꓲꓽ ꓢꓲ ꓣꓱꓽ ꓝꓴꓲ ꓫꓬ ꓡꓰ ꓠꓹ ꓟ ꓕꓱ ꓡꓱ ꓬꓲ ꓓꓰ ꓖꓼ ꓥꓳ ꓥ꓿ ꓖꓳ ꓡꓱ ꓠꓬꓲ ꓠꓬꓲꓸ ꓠꓬꓲ ꓟꓲ ꓠꓯ ꓞꓳ ꓤ ꓠꓬ ꓕꓱ ꓡꓱ ꓢꓯꓼ ꓕꓵꓼˍ ꓖꓳ ꓡꓱ ꓥ ꓟꓲ ꓣꓳ ꓝꓴꓲ ꓔꓯ ꓢꓲꓽ ꓫꓬ ꓡꓰ ꓓꓻ ꓟ ꓟꓽ ꓥ ꓥ꓿ ꓬꓰ-ꓢꓴ ꓫꓵꓽ ꓗꓪ ꓐꓰ ꓢꓯꓸ ꓡꓰ ꓣꓳ ꓝꓴꓲ ꓔꓯ ꓢꓲꓽ ꓫꓬ ꓡꓰ ꓓꓻ ꓟ ꓥꓳ꓿ ꓖꓳ ꓡꓱ ꓠꓬꓲ ꓡꓴꓽ ꓘꓹ ꓕꓳ ꓶ 22 ꓕꓱ ꓗꓪ ꓥ 22 ꓕꓱ 19 ꓝꓲ ꓗꓪ ꓢꓲ ꓒꓽ ꓬꓰ-ꓢꓴ ꓬꓲ ꓚꓲ ꓛꓬ ꓡꓰ ꓕꓱ ꓡꓱ ꓐꓯˍ ꓥ꓿ ꓥꓪ ꓔꓯ ꓓꓵꓽ ꓙ ꓛꓲ ꓡ ꓠꓹ ꓟ ꓠꓴ ꓪꓽ ꓕꓱ ꓡꓱ ꓬꓰ ꓕꓱ ꓡꓱ ꓐꓯˍ ꓥ꓿ ꓕꓱ ꓟ ꓠꓬ ꓢꓲ ꓒꓽ ꓕꓵꓼ ꓪ ꓥꓳ꓿ ꓠꓴ ꓪꓽ ꓬꓰ ꓠꓲꓹ ꓫꓵˍ ꓠꓬ ꓬꓰ꓾ ꓬꓰ ꓠꓲꓹ ꓟꓽ ꓫꓵˍ ꓠꓬ ꓕꓽ ꓬꓰ ꓟꓽ ꓐꓯˍ ꓥ꓿ ꓬꓰ ꓖꓶ ꓓꓻˍ ꓟ ꓬꓰ ꓖꓶ ꓓꓻˍ ꓟꓽ ꓐꓯˍ꓿ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓕꓱ ꓡꓱ ꓐꓯˍ꓿ ꓪꓴꓸ ꓟ ꓑꓶꓸ ꓓꓴ ཙꓲ ꓓꓴ ꓕꓳ 2 ꓕꓱ 42 ꓝꓲꓸ ꓗꓪ ꓠꓬ ꓮ ꓠꓱ ꓕꓯ ꓬꓲ ꓪꓴꓸ ꓟ ꓘꓴ ꓜꓲ ꓞꓳ ꓐꓴ ꓥ ꓝꓲ ꓓꓴ ꓐꓴ ꓠꓬ ꓕꓲ ꓠꓽ ꓡꓰ ꓕꓲ ꓠꓽ ꓗꓪ ꓬꓲ ꓪꓽ ꓕꓱ ꓡꓱ ꓬꓰˍ ꓥ ꓕꓱ ꓐꓯˍ ꓥ꓿ ꓖꓳ ꓗꓪ ཙꓲ ꓓꓴ 2 ꓕꓱ 42 ꓝꓲꓸ ꓗꓪ ꓠꓬ ꓬꓲ ꓪꓽ ꓥꓪꓽ ꓫꓵꓽ ꓛꓲ ꓕꓱ ꓡꓱ ꓬꓰˍ ꓥ ꓥ꓿ ꓖꓳ ꓡꓱ ꓠꓬꓲ ꓠꓬꓲꓸ ꓠꓬꓲ ꓣꓳ ꓥ ꓟꓲ ꓢꓲ ꓒꓽ ꓬꓰ-ꓢꓴ ꓔꓯ ꓓꓵꓽ ꓙꓽ ꓛꓲ ꓓꓴ ꓠꓬꓲꓸ ꓠꓬꓲ ꓣꓳ ꓢꓲ ꓒꓽ ꓔꓯ ꓕꓱ ꓡꓱ ꓓꓵꓽ ꓙꓽ ꓛꓲ ꓠꓹ ꓟ ꓢꓲ ꓒꓽ ꓬꓲ ꓘꓶꓻ ꓫꓵꓼ ꓜꓽ ꓠꓹ ꓟ ꓬꓲ ꓙꓵꓹ ꓕꓱ ꓡꓱ ꓑꓲ ꓡ ꓟ ꓥꓳ ꓥ꓿ ꓮ ꓡꓲ ꓠꓬ ꓠꓬꓲꓸ ꓠꓬꓲ ꓡ ꓞꓳ ꓕꓲ ꓐꓱ ꓟ ꓠꓬ ꓕꓱ ꓡꓱ ꓠ ꓠꓬꓲ ꓡ ꓥ꓿ ꓢꓳ ꓒ ꓕꓲ ꓟꓸ ꓒ ꓕꓱ ꓟ ꓢꓲ ꓒꓽ ꓘꓶꓽ ꓫꓵꓼ ꓕꓱ ꓟ ꓠꓬ ꓕꓲ ꓠꓽ ꓬꓲ ꓕꓲ ꓠꓽ ꓠꓬ ꓜꓽ ꓟꓽ ꓛꓲ ꓐ ꓕꓱ ꓡꓱ ꓐꓯ ꓬꓰ ꓠꓯ ꓝꓲ ꓫꓬꓹ ꓕꓳ ꓗꓪ ꓠꓽ ꓥ ꓝꓲ ꓓꓴ ꓕꓳ 4 ꓕꓱ 22 ꓝꓲ ꓕꓱ ꓡꓱ ꓐꓯ ꓥ꓿ ꓮ ꓡꓲ ꓠꓬꓲ ꓣꓳ ꓢꓲ ꓒꓽ ꓔꓯ ꓓꓵꓽ ꓙꓽ ꓛꓲ ꓠꓹ ꓟ ꓠꓬ ꓕꓲ ꓠꓽ ꓡꓰ ꓕꓲ ꓠꓽ ꓜꓽ ꓠꓬ ꓕꓲ ꓠꓽ ꓡꓰ ꓕꓲ ꓠꓽ ꓢꓲ ꓒꓽ ꓔꓯ ꓓꓵꓽ ꓙꓽ ꓛꓲ ꓥꓳ꓿ ꓮ ꓕꓯ ꓟꓲ ꓓꓵꓽ ꓙꓽ ꓛꓲ ꓥꓳ꓿ ꓖꓶ ꓕꓲ ꓘꓳꓼ ꓗꓪ ꓢꓲ ꓕꓲ ꓧꓪꓸ ꓓꓰ ꓬꓰ ꓥꓳ ꓐꓯ ꓕꓲ ꓘꓳꓼ ꓗꓪ ꓢꓲ ꓕꓲ ꓧꓪꓸ ꓓꓵꓽ ꓙꓽ ꓛꓲ ꓥꓳ ꓡꓯ ꓥ꓿ ꓖꓳ ꓡꓱ ꓠꓬꓲ ꓠꓬꓲꓸ ꓠꓬꓲ ꓣꓳ ꓢꓲ ꓒꓽ ꓔꓯ ꓕꓲ ꓑꓹ ꓗꓪ ꓠꓬ ꓢꓲ ꓒꓽ ꓔꓯ ꓓꓵꓽ ꓙꓽ ꓛꓲ ꓠꓹ ꓟ ꓬꓲ ꓙꓵꓹ ꓥꓳ ꓥ꓿ ꓖꓳ ꓟ ꓑꓶꓸ ꓓꓴ ꓣꓳ ꓕꓲ ꓣꓳ ꓡꓰ ꓕꓲ ꓣꓳ ꓠꓬ ꓢꓲ ꓒꓽ ꓬꓰ-ꓢꓴ ꓠꓬ ꓥꓪ ꓐꓱ ꓶ ꓡꓯꓼ ꓐꓳ ꓔꓶꓸ ꓓꓴ ꓗꓪ ꓥꓳ ꓗꓷꓳ꓿ ꓥꓪ ꓐꓱ ꓶ ꓡꓯꓼ ꓐꓳ ꓔꓶꓸ ꓓꓴ ꓗꓪ ꓐꓰ ꓫꓵꓽ ꓧꓳꓸ ꓗꓷꓳ꓿ ꓖꓳ ꓡꓱ ꓠꓬꓲ ꓫꓵꓽ ꓧꓳꓸ ꓡꓰˍ ꓟ ꓕꓱ ꓟ ꓗꓪ ꓐꓰ ꓥꓪ ꓝꓴꓲ ꓞꓲꓽ ꓫꓬ ꓟꓶ ꓡꓰꓳ ꓐꓯˍ ꓟ ꓔꓯ ꓣꓳ ꓙꓲ-ꓢꓲ ꓘꓴꓻ ꓣꓴ ꓢꓲ ꓠꓬꓲ ꓕꓱ ꓟ ꓜꓽ ꓓꓳ ꓠꓹ ꓟ ꓥꓳ ꓥ꓿ ꓖꓳ ꓡꓱ ꓠꓬꓲ ꓕꓱ ꓗꓪ 1 ꓘꓳ-ꓡꓲ-ꓕꓴ ꓕꓳ ꓶ 11 ꓕꓱ 27꓾ 29 ꓝꓲꓸ ꓗꓪ ꓐꓯ ꓠꓬ ꓖꓳ ꓗꓪ ꓜꓽ ꓢꓴ ꓓꓳ ꓢꓴ ꓧꓪꓸ ꓛꓲꓽ ꓓꓴ ꓠꓬ ꓠꓬꓲꓽ ꓢ ꓫꓵꓽ ꓕꓱ ꓡꓱ ꓐꓯ ꓔ ꓥ꓿ ꓠꓬꓲꓸ ꓠꓬꓲ ꓖꓳ ꓓꓱ ꓔꓲꓹ ꓗꓷꓳ ꓥ꓿ ꓮꓸ ꓫꓵ ꓡꓰ ꓜꓽ ꓔꓬ꓾ ꓮꓸ ꓫꓵ ꓡꓰ ꓬꓰ ꓔꓬ꓾ ꓢꓲ ꓒꓽ ꓦꓬꓼ ꓠꓬꓲ ꓗꓪ ꓐꓯ ꓪꓽ ꓘꓴ ꓦꓬꓼ ꓡ ꓐꓯ ꓢꓲ ꓒꓽ ꓘꓶꓽ ꓫꓵꓽ ꓑꓶ ꓖꓶ ꓡ ꓐꓯ ꓜꓽ ꓕꓱ ꓡꓱ ꓖꓶ ꓟꓽ ꓥ ꓥ꓿ ꓠꓬꓲꓸ ꓠꓬꓲ ꓣꓳ ꓪꓸ ꓛꓲ ꓠꓽ ꓗꓹ ꓥ꓿ ꓮꓸ ꓫꓵ ꓖꓶ ꓬꓰ꓾ ꓮꓸ ꓫꓵ ꓖꓶ ꓜꓽ꓾ ꓢꓲ ꓒꓽ ꓘꓶꓽ ꓫꓵꓽ ꓖꓶ ꓜꓽ ꓥ꓿ ꓮꓽ ꓠꓱ ꓘꓳ ꓡꓱ ꓕꓴ ꓘꓴ ꓞꓳ ꓗꓪ ꓠꓬ ꓕꓱ ꓡꓱ ꓗꓹ ꓐꓯ ꓡꓰ ꓥ꓿ ꓮꓸ ꓫꓵ ꓖꓶ ꓟꓽ ꓧ ꓟ ꓖꓶ ꓬꓰ꓾ ꓢꓲ ꓒꓽ ꓘꓶꓽ ꓫꓵꓽ ꓖꓶ ꓜꓽ ꓖꓶ ꓪꓽ ꓗꓳ ꓡꓳ ꓗꓪ ꓠꓻ ꓢꓴ ꓫꓵꓻ ꓢꓴ ꓮꓽ ꓟꓬꓹ ꓙꓳˍ ꓥ ꓕꓱ ꓡꓱ ꓐꓯˍ꓿ ꓖꓳ ꓟ ꓑꓶꓸ ꓓꓴ ꓠꓬꓲꓸ ꓠꓬꓲ ꓣꓳ ꓠꓬ ꓕꓱ ꓡꓱ ꓕꓽ ꓗꓷ ꓡꓰ ꓝꓲ ꓐꓯˍ ꓟ ꓥ꓿ ꓕꓱ ꓡꓱ ꓐꓯ ꓠꓲꓹ ꓫꓵˍ ꓥ꓿ ꓪꓴꓸ ꓠꓬꓲ ꓖꓳ ꓗꓪ ꓐꓯ ꓔ ꓟ ꓠꓬ ꓕꓲ ꓠꓬ ꓟꓽ ꓒꓵꓽ ꓒꓵꓽ ꓕꓽ ꓜꓽ ꓕꓱ ꓐꓯˍ ꓥ꓿ ꓟꓽ ꓒꓵꓽ ꓟꓽ ꓚꓬ ꓕꓽ ꓜꓽ ꓐꓯ ꓫꓬ ꓠꓬ ꓥ ꓕꓲ ꓟ ꓮꓽ ꓢꓴ ꓕꓯ ꓢꓲ ꓒꓽ ꓘꓶꓽ ꓫꓵꓽ ꓥ꓿ ꓕꓲ ꓟ ꓠꓬ ꓕꓲ ꓟ ꓜꓽ ꓢꓲ ꓫꓵꓽ ꓪꓽ ꓡꓰ ꓓꓴ ꓟꓽ ꓙꓳˍ ꓥ꓿ ꓐꓳ ꓡ ꓓꓴ ꓟ ꓕꓲ ꓟ ꓜꓽ ꓖꓶ ꓓ ꓟꓽ ꓜꓽ ꓖꓶ ꓓ ꓕꓲ ꓟ ꓫꓵꓽ ꓟꓽ ꓒꓵꓽ ꓫꓵꓽ ꓕꓲ ꓫꓵꓽ ꓫꓵꓽ ꓕꓽ ꓓꓴꓽ ꓙꓽ ꓐꓯ ꓫꓬ ꓥ꓿ ꓑꓽ ꓑ ꓠꓬ ꓢꓲ ꓒꓽ ꓬꓲ ꓗꓳ ꓓꓱꓽ ꓣꓳ ꓐꓱ ꓶ ꓖꓶ ꓗꓷ ꓟ ꓥ꓿ ꓢꓲ ꓒꓽ ꓬꓲ ꓗꓳ ꓓꓱꓽ ꓥꓪ ꓐꓱ ꓶ ꓖꓶ ꓗꓷ ꓟ ꓗꓳ ꓓꓱꓽ ꓥꓳ ꓐꓯˍ ꓟ ꓔꓯ ꓥ ꓣꓳ ꓕꓱ ꓡꓱ ꓓꓵꓽ ꓙꓽ ꓛꓲ ꓝꓲ ꓢꓲ ꓠꓬꓲ ꓜꓽ ꓠꓹ ꓟ ꓥꓳ꓿ ꓠꓬꓲꓽ ꓟ ꓕꓲ ꓟ ꓠꓬ ꓚꓲ ꓛꓬ ꓔꓯ ꓚꓬꓹ ꓠꓬꓲ ꓢꓲ ꓜꓽ ꓕꓱ ꓡꓱ ꓐꓯˍ ꓥ꓿ ꓚꓲ ꓛꓬ ꓣꓳ ꓗꓳ ꓓꓵ ꓔꓯ ꓚꓬꓹ ꓠꓬꓲ ꓣꓳ ꓗꓳ ꓓꓵ ꓔꓯ ꓗꓴ ꓠꓬꓲ ꓠꓴ ꓢꓲ ꓒꓽ ꓗꓷ ꓫꓵ ꓘꓴ ꓣꓴ ꓟꓽ ꓓꓻ ꓫꓵ ꓠꓴ ꓮꓸ ꓫꓵ ꓬꓰ ꓗꓷ ꓮ ꓡꓲ ꓫꓵ ꓞꓳ ꓙꓰ ꓬꓲ ꓔꓬ ꓮ ꓡꓲ ꓫꓵ ꓥ ꓠꓴ ꓠꓴ ꓓꓵꓽ ꓙ ꓗꓷ ꓢꓲ ꓒꓽ ꓔꓯ ꓬꓲ ꓮ ꓕꓱ ꓟ ꓠꓽ ꓗꓴ ꓓꓵ ꓔꓲ ꓔ ꓢꓴ ꓒ ꓫꓵꓹ ꓜꓽ ꓓꓴ ꓡꓯ ꓐꓯ ꓠꓴ ꓟꓽ ꓥ ꓥ꓿ ꓕꓱ ꓗꓪ ꓒꓳ-ꓡꓳ ꓠꓲ ꓐꓯ ꓠꓬ ꓥ ꓚꓲ ꓛꓬ ꓔꓯ ꓚꓬꓹ ꓠꓬꓲ ꓢꓲ ꓤ ꓟꓽ ꓒꓵꓽ ꓟꓽ ꓚꓬ ꓕꓽ ꓤ ꓕꓱ ꓡꓱ ꓐꓯ ꓥ꓿ ꓢ ꓟ ꓕꓲ ꓟ ꓗꓪ ꓠꓬ ꓢꓲ ꓒꓽ ꓗꓴ ꓓꓵ ꓔꓯ ꓔꓯ ꓔ ꓟ ꓔꓯ ꓓꓵꓽ ꓙ ꓛꓲ ꓔ ꓝꓲ ꓕꓱ ꓡꓱ ꓐꓯ ꓥ꓿ ꓑ ꓑ ꓕꓱ ꓟ ꓠꓬ ꓢꓲ ꓒꓽ ꓗꓴ ꓓꓵ ꓔꓯ ꓔꓯ ꓔ ꓟ ꓥ꓿ ꓡꓴ ꓗꓶꓸ ꓕꓱ ꓟ ꓠꓬ ꓬꓰ-ꓢꓴ ꓙꓲ-ꓢꓴ ꓬꓲ ꓫꓵꓽ ꓥꓪ ꓐꓱ ꓶ ꓧꓳꓸ ꓬꓰ ꓟ ꓬꓲ ꓫꓵꓽ ꓥ꓾ ꓬꓲ ꓫꓵꓽ ꓔꓯ ꓔꓯ ꓔ ꓟ ꓥꓳ ꓐꓯ ꓟ ꓔꓯ ꓕꓱ ꓡꓱ ꓓꓵꓽ ꓙ ꓛꓲ ꓢꓲ ꓠꓬꓲ ꓜꓽ ꓕꓱ ꓡꓱ ꓐꓯ ꓥ꓿ ꓮ ꓕꓯ 1 ꓘꓳ-ꓡꓲ-ꓕꓴ ꓕꓶ 10 ꓕꓱ 21 ꓝꓲꓸ ꓗꓪ ꓐꓯ ꓠꓬ ꓒꓳ-ꓡꓳ ꓠꓲ ꓐꓯ ꓠꓬ ꓢꓲ ꓒꓽ ꓡꓴ ꓗꓶꓸ ꓓꓳ ꓠꓬ ꓥ꓾ ꓢꓲ ꓒꓽ ꓡꓴ ꓗꓶꓸ ꓓꓳ ꓠꓬ ꓠꓲꓽ ꓡꓴ ꓗꓶꓸ ꓕꓽ ꓓꓳ ꓕꓱ ꓡꓱ ꓐꓯ ꓥ꓿ ꓠꓲꓽ ꓡꓴ ꓗꓶꓸ ꓓꓳ ꓟꓽ ꓓ ꓕꓱ ꓡꓱ ꓐꓯ꓿ ꓢꓲ ꓒꓽ ꓢ ꓡ ꓗꓪ ꓜꓽ ꓠꓬ ꓠꓲꓽ ꓢ ꓡ ꓗꓪ ꓜꓽ ꓟꓽ ꓓ ꓐꓯ꓿ ꓮ ꓡꓲ ꓠꓬ ꓢꓲ ꓒꓽ ꓢ ꓡ ꓢꓲ ꓒꓽ ꓡꓴ ꓗꓶꓸ ꓠꓬ ꓕꓱ ꓟ ꓥꓳ ꓥ꓿ ꓠꓬꓲꓸ ꓠꓬꓲ ꓕꓲ ꓧꓪꓹ ꓧꓪ ꓥ ꓣꓳ ꓪꓽ ꓜꓲ ꓗꓪ ꓡ ꓥ ꓙꓰ ꓕꓯ ꓣꓳ ꓙꓲ-ꓢꓴ ꓢꓲ ꓤ ꓐꓴ ꓦꓲ ꓘꓴꓽ ꓗꓪ ꓠꓲꓽ ꓡꓴ ꓗꓶꓸ ꓮꓽ ꓟꓬꓹ ꓟꓳꓻ ꓥ꓿ ꓠꓲꓽ ꓢ ꓡ ꓗꓪ ꓜꓽ ꓔꓬ ꓟ ꓖꓶ ꓕꓱ ꓡꓱ ꓮꓽ ꓘꓶꓸ ꓟꓳꓻ ꓥ꓿ ꓮ ꓕꓯ ꓠꓬꓲꓸ ꓠꓬꓲ ꓢꓲꓽ ꓫꓬ ꓕꓳ ꓗꓪ ꓠꓽ ꓕꓱ ꓡꓱ ꓐꓯ ꓔ ꓥ꓿ ꓮ ꓕꓯ ꓘꓳ-ꓡꓲ-ꓕꓴ ꓕꓳ 3 ꓕꓱ 16 17 ꓝꓲꓸ ꓗꓪ ꓐꓯ ꓠꓬ ꓣꓳ ꓗꓳ ꓓꓵ ꓕꓱ ꓟ ꓠꓬ ꓮꓸ ꓫꓵ ꓥ ꓐꓯ꓿ ꓪꓴ-ꓢ ꓬꓲ ꓦꓲ ꓥꓳ ꓕꓱ ꓡꓱ ꓐꓯ ꓥ꓿ ꓪꓴ-ꓢ ꓬꓲ ꓦꓲ ꓕꓱ ꓟ ꓗꓪ ꓫꓬꓹ ꓟ ꓗꓷ ꓗꓷ ꓟꓽ ꓫꓬꓹ ꓟ ꓗꓷ ꓗꓷ ꓠꓽ ꓬꓲ ꓟꓽ ꓐꓯ ꓥ꓿ ꓮ ꓕꓯ ꓠꓬꓲꓸ ꓠꓬꓲ ꓕꓲ ꓗ ꓥ ꓕꓲ ꓣꓳ ꓣꓳ ꓗꓪ ꓠꓬ ꓕꓲ ꓗ ꓗ ꓗꓪ ꓣꓳ ꓡꓲ ꓢꓴ ꓪꓴ ꓗꓷ ꓥ ꓕꓱ ꓡꓱ ꓔ ꓡ ꓥ ꓙꓲ ꓔꓲ ꓥ ꓕꓲ ꓫꓵꓽ ꓫꓵꓽ ꓪꓴꓽ ꓢꓴ ꓗꓷ ꓙꓳ꓿ ꓛꓲ ꓒꓶꓽ ꓓꓶ ꓥ ꓐꓲ ꓬꓰ ꓓꓶ ꓕꓲ ꓫꓵꓽ ꓫꓵꓽ ꓓꓳ ꓓꓴ ꓬꓲꓼ ꓡꓳ ꓫꓵꓽ ꓗ ꓗꓷ ꓪꓴꓽ ꓔꓬ ꓥ꓿ ꓮ ꓣꓳ ꓔꓯ ꓠꓬ ꓥꓪ ꓠꓴ ꓠꓽ ꓟꓽ ꓓꓳꓻ ꓡꓯ ꓟꓸ ꓒ ꓕꓲ ꓟ ꓪꓴꓽ ꓢꓲ ꓪꓴꓽ ꓙ ꓡꓯ ꓐꓯ꓿ ꓖꓶ ꓠꓴ ꓓꓵꓽ ꓙ ꓠꓬꓲ ꓥ꓿ ꓠꓴ ꓟꓽ ꓓꓳꓻ ꓟꓲ ꓢꓴ ꓪꓴ ꓔꓯ ꓣꓳ ꓖꓳ ꓟ ꓓꓳ ꓢꓲ ꓬꓲꓼ ꓡꓰꓳ꓾ ꓢꓰꓼ ꓡꓯꓽ ꓘꓳ꓾ ꓞꓳꓹ ꓡꓯꓽ ꓘꓳ꓾ ꓑꓱꓹ ꓡꓯꓽ ꓘꓳ ꓥ꓿ ꓠꓴ ꓠꓲ ꓬꓰ ꓟ ꓫꓱ ꓫꓱ ꓥꓳ ꓡꓯ꓿ ꓥꓳ ꓡꓰ꓿ ꓥꓳ ꓟ ꓑꓶꓸ ꓓꓴ ꓠꓬꓲꓸ ꓠꓬꓲ ꓬꓲꓼ ꓤ ꓠꓬꓲ ꓤ ꓐꓴ ꓣꓳ ꓮꓽ ꓘꓶꓸ ꓧꓪꓸ ꓛꓲ ꓡꓯ ꓥ꓿ ꓣꓳ ꓮꓽ ꓘꓶꓸ ꓜꓽ ꓟꓴ ꓡꓯ꓿ ꓣꓳ ꓜꓽ ꓟ ꓓꓳꓽ ꓟ ꓗꓪ ꓟꓲ ꓣꓳ ꓮꓽ ꓘꓶꓸ ꓕꓱ ꓡꓱ ꓧꓪꓸ ꓛꓲ ꓢꓲ ꓠꓬꓲ ꓕꓱ ꓡꓱ ꓜꓽ ꓓꓳ ꓠ ꓗꓹ ꓥ ꓥ꓿ ꓟꓽ ꓥ ꓥꓳ ꓐꓯ ꓠꓬ ꓟꓽ ꓒꓵꓽ ꓒꓵꓽ ꓕꓱ ꓡꓱ ꓜꓽ ꓟ ꓫꓱ ꓫꓱ ꓗꓷ ꓡꓰ ꓥꓳ꓿ ꓠꓬꓲꓸ ꓠꓬꓲ ꓕꓱ ꓗꓪ ꓙꓳ ꓢꓲ ꓒꓽ ꓗꓷ ꓫꓵ ꓜꓽ ꓖꓶ ꓢꓲ ꓙꓲꓳ꓿ ꓮ ꓐ ꓖꓳ ꓗꓪ ꓐꓯ ꓓꓳ ꓗꓷ ꓩꓴ ꓥ꓿ ꓔꓯꓹ ꓔꓯꓹ ꓐꓯ ꓠꓬꓲ ꓥ꓿ ꓠꓬꓲꓸ ꓠꓬꓲ ꓣꓳ ꓕꓱ ꓡꓱ ꓬꓰ ꓓꓴ ꓟꓽ ꓥ ꓥ꓿ ꓮ ꓢꓲ ꓒꓽꓳ ꓥꓪ ꓗꓳꓸ ꓡ ꓟ ꓦꓬꓼ ꓠꓬꓲ ꓗꓪ ꓥꓪ ꓞꓳ ꓡꓰ ꓟ ꓥꓪ ꓥꓳꓽ ꓡꓰ ꓟ ꓢꓲ ꓒꓽꓳ ꓥꓪ ꓖꓼ ꓖꓶ ꓡꓯ꓿ ꓖꓳ ꓕꓯ ꓥꓪ ꓟꓽ ꓢꓷꓸ ꓠꓲ ꓥꓪ ꓕꓱ ꓡꓱ ꓬꓰ ꓗꓷꓳ꓿ ꓠꓬꓲꓸ ꓠꓬꓲ ꓠꓬꓲ ꓥꓪ ꓢꓷꓸ ꓡꓰ ꓥꓪ ꓙꓽ ꓜꓲꓼ ꓡꓰ ꓥꓪ ꓔꓳꓽ ꓡꓰꓳ꓿ ꓠꓬꓲꓸ ꓠꓬꓲ ꓗꓪ ꓙꓳ ꓠꓲꓹ ꓟ ꓡꓶꓸ ꓥ꓿ ꓣꓳ ꓬꓰ ꓙꓲꓽ ꓟꓽ ꓙꓳˍ ꓟ ꓕꓽ ꓬꓰ꓾ ꓜꓽ ꓙꓲꓽ ꓟꓽ ꓙꓳˍ ꓟ ꓕꓽ ꓜꓽ ꓥ꓿ ꓣꓳ ꓜꓽ ꓙꓲꓽ ꓙꓳˍ꓾ ꓣꓳ ꓜꓽ ꓒꓬꓸ ꓟ ꓣꓳ ꓜꓽ ꓠ ꓗꓹ ꓟ ꓡꓰ ꓐꓯ ꓖꓴ ꓟꓽ ꓓ꓿ ꓥꓳ ꓡꓰ ꓖꓳ ꓡꓱ ꓠꓬ ꓢꓴ ꓒꓳ-ꓡꓳ ꓠꓲꓹ ꓐꓯˍ ꓟ ꓫꓱ ꓫꓱ ꓠꓴ ꓢꓲ ꓒꓽ ꓢ ꓡ ꓗꓪ ꓜꓽ ꓥꓳ ꓐꓯ ꓠꓬ ꓠꓲꓽ ꓢ ꓡ ꓗꓪ ꓠꓬ ꓕꓽ ꓜꓽ ꓕꓱ ꓡꓱ ꓐꓯˍ ꓥ꓿ ꓔꓱꓹ ꓔꓱꓹ ꓕꓱ ꓡꓱ ꓐꓯˍ ꓠꓴ ꓪꓽ ꓔꓱꓹ ꓠꓬꓲ ꓥ ꓕꓲ ꓘꓴ ꓕꓳ ꓕꓳ ꓗꓪ 10 ꓕꓱ 21 ꓝꓲꓸ ꓗꓪ ꓕꓱ ꓡꓱ ꓐꓯˍ꓿ ꓮ ꓡꓲ ꓠꓬ ꓢꓲ ꓒꓽ ꓢ ꓡ ꓠꓬ ꓗꓷ ꓒꓵꓽˍ꓿ ꓢꓲ ꓒꓽ ꓢ ꓡ ꓠꓬ ꓢꓲꓽ ꓫꓬ ꓟ ꓥꓳ ꓥ꓿ ꓢꓲ ꓒꓽ ꓡꓳ ꓗꓶꓸ ꓠꓬ ꓢꓲꓽ ꓫꓬ ꓟ ꓥ꓿ ꓮ ꓡꓲ ꓠꓬꓲ ꓬꓲꓼ ꓤ ꓠꓬꓲ ꓤ ꓐꓴ ꓠꓬꓲ ꓠꓬꓲ ꓪꓴ-ꓢ ꓦꓲ ꓔꓯ ꓕꓽ ꓐꓬ ꓡꓰ ꓝꓲ ꓥ꓿ ꓪꓴ-ꓢ ꓦꓲ ꓔꓯ ꓢꓲꓽ ꓢꓲ ꓫꓬ ꓫꓬ ꓗꓷ ꓡꓰ ꓠꓹ ꓟ ꓣꓳ ꓟꓲ ꓠꓲꓹ ꓟ ꓡꓶꓸ ꓥ꓿ ꓣꓳ ꓬꓰ ꓥꓳ ꓬꓲ ꓛꓬ ꓬꓰ ꓟ ꓡꓱ ꓫꓵꓽ ꓙꓳˍ ꓟꓲ ꓠꓲꓹ ꓟ ꓡꓶꓸ ꓢꓲ ꓠꓬꓲ ꓢꓲ ꓒꓽ ꓬꓰ-ꓢꓴ ꓙꓲ-ꓢꓴ ꓬꓲ ꓗꓳ ꓓꓱ ꓬꓲ ꓫꓵꓽ ꓬꓲ ꓧꓪꓽ ꓔꓯ ꓔꓯꓺ ꓔ ꓟ ꓢꓲ ꓒꓽ ꓘꓶꓽ ꓫꓵꓽ ꓕꓱ ꓟ ꓔꓯ ꓠꓬ ꓒꓵꓽˍ ꓟ ꓠꓲꓹ ꓟ ꓗꓪ ꓐꓰ ꓣꓳ ꓜꓽ ꓓꓳꓻ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ ꓥ꓿ ꓪꓴꓸ ꓡꓰ ꓠꓬꓲ ꓕꓱ ꓕꓲ ꓑꓹ ꓗꓪ ꓣꓳ ꓕꓱ ꓟ ꓔꓯ ꓑꓶ ꓶ ꓠꓹ ꓟ ꓟꓲꓽ ꓙꓬ ꓐꓴ ꓥ꓿ ꓕꓱ ꓗꓪ ꓟꓲꓹ ꓙꓬ ꓗꓪ ꓕꓱ ꓡꓱ ꓡ ꓢꓲ ꓠꓬꓲ ꓕꓱ ꓟ ꓔꓯ ꓑꓶ ꓶ ꓠꓹ ꓟ ꓕꓱ ꓡꓱ ꓙꓽ ꓖꓶ ꓓꓴ ꓬꓰ ꓡꓯ꓿ ꓮ ꓡꓲ ꓠꓬꓲ ꓣꓳ ꓢꓲ ꓒꓽ ꓘꓶꓽ ꓫꓵꓽ ꓕꓱ ꓟ ꓔꓯ ꓟꓲꓽ ꓙꓬ ꓐꓴ ꓮ ꓡꓲ ꓗꓪ ꓚꓳꓸ ꓥ ꓟꓲ ꓥ ꓑꓶ ꓶ ꓢꓴ ꓗꓪ ꓡꓯꓼ ꓫꓵ ꓟꓲꓹ ꓙꓬ ꓗꓪ ꓡ ꓓꓴ ꓬꓰ ꓡꓯ꓿ ꓮ ꓕꓯ ꓠꓬꓲꓸ ꓠꓬꓲ ꓕꓱ ꓗꓪ ꓪꓴ-ꓢ ꓟꓲꓽ ꓙꓬ ꓗꓪ ꓥ ꓕꓲ ꓣꓳ ꓣꓳ ꓪꓴ-ꓢ ꓟꓲꓽ ꓙꓬ ꓗꓪ ꓕꓱ ꓡꓱ ꓛꓲ ꓡꓰ ꓥꓳ ꓡꓰ ꓫꓵꓽ ꓣꓳ ꓠꓲꓹ ꓫꓵ ꓢꓴ ꓙꓳˍ ꓐꓯˍ ꓟꓲ ꓕꓱ ꓕꓲ ꓑꓹ ꓗꓪ ꓣꓳ ꓢꓲ ꓠꓬꓲ ꓣꓳ ꓕꓱ ꓡꓱ ꓥ ꓪꓽ ꓘꓴ ꓢꓲ ꓠꓬꓲ ꓗꓳ ꓗꓸ ꓠꓯꓸ ꓕꓱ ꓡꓱ ꓜꓽ ꓓꓳ ꓓꓴ ꓬꓰ ꓡꓯ꓿